RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓢꓲ ꓒꓽ ꓬꓰ-ꓢꓴ ꓙꓲ-ꓢꓴ ꓦꓵꓻ ꓡ ꓟ ꓙꓵꓻ ꓔꓯ ꓡꓳꓸ ꓠꓬꓲ ꓔꓬ ꓟ ꓙꓵꓻ ꓮ-ꓪꓯ-ꓔꓴ ꓬꓲ ꓙꓵꓻ ꓠꓬꓲꓽ ꓫꓵꓽ ꓠꓽ ꓘꓴꓽ ꓗꓪ ꓓꓴꓽ ꓙꓰ ꓪ꓿ ꓠꓬꓲꓸ ꓠꓬꓲ 12 ꓦ ꓟ ꓡꓲ ꓠꓬꓲ 2022 ꓘꓳꓼ ꓢꓲ ꓒꓽ ꓦꓬꓼ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓟ-ꓕꓲ ꓕꓳ ꓶ 3 ꓕꓱ 10 ꓝꓲꓸ ꓗꓪ ꓐꓰ 12 ꓝꓲꓸ ꓗꓪ ꓛꓲ ꓟꓸ ꓢꓲꓽ ꓥꓳ꓿ ꓮꓸ ꓞꓳꓹ ꓠꓬ ꓮ ꓟꓶ ꓮ ꓡꓲ ꓢꓲꓹ ꓜꓲ ꓬꓲ ꓚꓰ ꓗꓪ ꓟꓳꓸ ꓞꓹ ꓡꓳ꓿ ꓙꓲˍ ꓟ ꓢꓷꓸ ꓢꓶꓽ ꓟꓽ ꓓꓵˍ ꓟ ꓢꓲꓹ ꓜꓲ ꓮꓽ ꓙꓵ ꓠꓬ ꓘꓶꓽ ꓩꓴ ꓗꓷ ꓢꓲ ꓮꓸ ꓔꓳꓸ ꓗꓪ ꓡꓳ ꓧꓳꓽ ꓗꓷˍ ꓥꓳ꓿ ꓠꓴ ꓪꓽ ꓠꓲꓹ ꓟ ꓡꓶꓸˍ ꓟ ꓢꓲ ꓡꓲ ꓓꓴ ꓠꓬ ꓥꓪ ꓡꓰ ꓠꓴ ꓪꓽ ꓔꓯ ꓬꓲꓻ ꓙꓬ ꓗꓪ ꓖꓳ ꓓꓱ ꓔꓲꓹ ꓖꓶˍ ꓡꓳ꓿ ꓥꓪ ꓗꓸ ꓠꓯꓸ ꓢꓲ ꓗꓪ ꓡꓻˍ ꓟ ꓖꓳ ꓕꓲ ꓣꓳ ꓠꓬ ꓥꓪ ꓢꓷꓸ ꓟꓽ ꓞꓲ ꓪꓽ ꓠꓬꓲˍ ꓡꓳ꓿ ꓥꓪ ꓠꓬ ꓬꓲ ꓛꓲ ꓠꓬꓲ ꓔꓯꓹ ꓙ ꓠꓹ ꓟ ꓟꓲꓽ ꓟꓽ ꓒꓴꓽ꓿ ꓬꓲ ꓠꓽ ꓢꓲꓽ ꓫꓬ ꓟ ꓦ ꓐꓰ ꓮꓸ ꓔꓳꓸ ꓡꓰ ꓠꓴ ꓪꓽ ꓔꓯ ꓔꓲꓹ ꓖꓶ ꓡ ꓥꓳ꓿ ꓬꓲ ꓡꓯꓼ ꓒꓯꓹ ꓗꓪ ꓠꓬ ꓪ ꓟ ꓔꓯꓹ ꓔ ꓢꓲ ꓬꓲ ꓫꓪ ꓓꓶꓽ ꓔꓶꓸ ꓗꓪ ꓟ ꓫꓪ ꓔꓯ ꓪ ꓫꓬ ꓡꓲ ꓝꓲˍ ꓥꓳ꓿ ꓮ ꓟꓶ ꓪꓴꓽ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓠꓬ ꓗꓳ ꓡꓱ ꓔꓲꓹ ꓒ ꓬꓳ-ꓦ ꓟꓸ ꓟꓲ ꓚ ꓟ ꓚꓱꓹ ꓥ ꓡꓳ꓿ ꓗꓳ ꓡꓱ ꓔꓲꓹ ꓒ ꓬꓳ-ꓦ ꓠꓬ ꓬꓴ-ꓓ ꓟꓴ ꓡꓲ ꓛꓲ ꓟꓴꓽ ꓛꓱꓹ ꓗꓪ ꓔꓬ ꓢꓲ ꓠꓬꓲ ꓬꓲ ꓠꓬ ꓓꓴꓽ ꓙꓽ ꓒꓳꓹ ꓡꓰ ꓡ ꓠꓹ ꓟ ꓐꓱ ꓶ ꓟꓸ ꓟꓲ ꓮꓽ ꓟꓬꓹ ꓫꓵꓽ ꓔꓯ ꓚ ꓗꓷ ꓟ ꓥ ꓡꓳ꓿ ꓕꓱ ꓡꓱ ꓐꓰ ꓬꓳ-ꓦ ꓡꓰ ꓟꓸ ꓟꓲ ꓚ ꓗꓷ ꓟ ꓪꓴꓸ ꓠꓬꓲ ꓓꓴꓽ ꓙꓽ ꓒꓳꓹ ꓡꓰ ꓡ ꓢꓴ ꓮꓽ ꓟꓬꓹ ꓠꓬ ꓬꓴ-ꓓ ꓣꓱꓽ ꓟ ꓗꓪ ꓬꓳ-ꓦ ꓡꓰ ꓗꓳ ꓡꓱ ꓔꓲꓹ ꓖꓶˍ ꓟ ꓔꓯ ꓣꓳ ꓔꓯ ꓐꓯ ꓟꓸ ꓖꓶ ꓡ ꓟ ꓥ ꓡꓳ꓿ ꓬꓳ-ꓦ ꓠꓬ ꓟꓽ ꓙꓳ ꓙꓳ ꓙꓵꓻ ꓠꓲꓹ ꓚꓱꓹ ꓔꓯ ꓧꓳꓽ ꓪꓴꓸ ꓟꓴ ꓢꓴ ꓐꓴ ꓢ-ꓓꓴ-ꓗꓷ ꓐꓴˍ ꓐꓰ ꓒ-ꓡꓲ-ꓢꓷ ꓐꓴ ꓟꓲꓸ ꓕꓯꓽ ꓢꓲ ꓗꓪ ꓟꓸ ꓟꓲ ꓚ ꓗꓷ ꓟ ꓥ ꓡꓳ꓿ ꓡ ꓞꓳ ꓮꓽ ꓙꓵ ꓓꓴꓽ ꓙꓽ ꓒꓳꓹ ꓡꓰ ꓡ ꓠꓹ ꓟ ꓐꓱ ꓶ ꓬꓳ-ꓦ ꓠꓬ ꓟꓸ ꓟꓲ ꓚ ꓗꓷ ꓟ ꓥ ꓡꓳ꓿ ꓬꓳ-ꓦ ꓡꓰ ꓟꓸ ꓟꓲ ꓚ ꓟ ꓠꓬ ꓙꓲˍ ꓟ ꓢꓷꓸ ꓢꓶꓽ ꓟꓽ ꓓꓵˍ ꓟ ꓢꓲꓹ ꓜꓲ ꓮꓽ ꓙꓵ ꓠꓬ ꓘꓶꓻ ꓩꓴ ꓗꓷ ꓢꓲ ꓮꓸ ꓔꓳꓸ ꓗꓪ ꓡꓳ ꓧꓳꓽ ꓗꓷˍ ꓥꓳ ꓐꓰ ꓟꓸ ꓟꓲ ꓚ ꓗꓷ ꓟ ꓥ ꓡꓳ꓿ ꓕꓱ ꓡꓱ ꓐꓰ ꓬꓳ-ꓦ ꓡꓰ ꓟꓸ ꓟꓲ ꓚ ꓗꓷ ꓟ ꓪꓴꓸ ꓠꓬꓲ ꓡ ꓞꓳ ꓮꓽ ꓟꓬꓹ ꓖꓳ ꓟ ꓡꓰ ꓟꓽ ꓞꓲ ꓙꓵꓻ ꓠꓲꓹ ꓚꓱꓹ ꓔꓯ ꓧꓳꓽ ꓪꓴꓸ ꓟꓴ ꓢꓴ ꓐꓴ ꓥ ꓟꓲ ꓬꓳ-ꓦ ꓠꓯꓸꓼ ꓗꓪ ꓬꓲ ꓪꓽ ꓛꓬꓻ ꓡꓰˍ ꓟ ꓥꓳꓽ ꓡꓰˍ ꓟ ꓝꓴꓲ ꓔꓯ ꓓꓴꓽ ꓙꓽ ꓒꓳꓹ ꓡꓰ ꓡ ꓢꓲ ꓠꓬꓲ ꓬꓳ-ꓦ ꓡꓰ ꓗꓳ ꓓꓱ ꓔꓲꓹ ꓗꓷ ꓟ ꓔꓯ ꓣꓳꓽ ꓡꓳꓸ ꓟꓴ ꓗꓷ ꓟ ꓥ ꓡꓳ꓿ ꓣꓳꓽ ꓥ ꓟꓲ ꓪꓴ-ꓢ ꓠꓯꓸꓼ ꓗꓪ ꓛꓬꓻ ꓡꓰˍ ꓟ ꓥꓳꓽ ꓡꓰˍ ꓟ ꓝꓴꓲ ꓔꓯ ꓓꓴꓽ ꓙꓽ ꓒꓳꓹ ꓡꓰ ꓠꓹ ꓟ ꓐꓱ ꓶ ꓢꓯꓼ ꓕꓴ ꓗꓷ ꓡ꓿ ꓢꓲ ꓒꓽ ꓬꓰ-ꓢꓴ ꓙꓲ-ꓢꓴ ꓔꓯ ꓶꓼ ꓓꓲꓽ ꓢꓲ ꓠꓬꓲ ꓚꓵ ꓚꓵ ꓐꓰ ꓣꓳꓽ ꓛꓬꓻ ꓡꓰˍ ꓟ ꓥꓳꓽ ꓡꓰˍ ꓟ ꓝꓴꓲ ꓔꓯ ꓓꓴꓽ ꓙꓽ ꓒꓳꓹ ꓡꓰ ꓡ ꓢꓲ ꓠꓬꓲ ꓙꓲˍ ꓟ ꓕꓲ ꓒꓳꓹ ꓗꓪ ꓒꓳꓹ ꓡꓰ ꓡ ꓠꓹ ꓟ ꓐꓱ ꓶ ꓣꓳꓽ ꓢꓯꓼ ꓕꓴ ꓗꓷ ꓡ꓿ ꓢꓲꓽ ꓫꓬ ꓟ ꓪꓴ-ꓢ ꓔꓯ ꓣꓳꓽ ꓪꓽ ꓘꓴ ꓢꓲ ꓠꓬꓲ ꓣꓳꓽ ꓟꓽ ꓙꓵ ꓟꓽ ꓔꓱꓹˍ ꓟ ꓬꓰ ꓗꓷ ꓟ ꓚꓱꓹ ꓗꓪ ꓐꓰ ꓓꓴꓽ ꓙꓽ ꓒꓳꓹ ꓡꓰ ꓠꓲꓹ ꓫꓵˍ ꓡ ꓐꓰ ꓣꓳꓽ ꓠꓬ ꓓꓴꓽ ꓙꓽ ꓠꓹ ꓟ ꓮꓽ ꓟꓬꓹ ꓫꓵꓽ ꓙꓳˍ ꓟ ꓥ ꓡꓳ꓿ ꓬꓰ-ꓢꓴ ꓦꓲ ꓒꓬꓱꓽ ꓔꓯ ꓡꓳꓸ ꓠꓬꓹ ꓔꓬ ꓟ ꓬꓲ ꓙꓵꓻ ꓗꓪ ꓣꓳ-ꓟ ꓔꓱꓹ ꓟꓽ ꓙꓳˍ ꓟ ꓣꓳ ꓛꓬꓻ ꓡꓰˍ ꓟ ꓥꓳꓽ ꓡꓰˍ ꓟ ꓝꓴꓲ ꓔꓯ ꓓꓴꓽ ꓙꓽ ꓒꓳꓹ ꓡꓰ ꓡ ꓠꓹ ꓟ ꓐꓱ ꓣꓳ ꓢꓯꓼ ꓕꓴ ꓢꓲ ꓠꓬꓲ ꓞꓳ ꓫꓱꓽ ꓠꓹ ꓟ ꓐꓱ ꓣꓳ ꓔꓯ ꓟꓸ ꓖꓶ ꓡ ꓟ ꓥ ꓡꓳ꓿ ꓕꓱ ꓡꓱ ꓐꓰ ꓣꓳ ꓓꓴꓽ ꓙꓽ ꓠꓹ ꓟ ꓠꓬ ꓥꓪ ꓚꓵ ꓚꓵ ꓙꓲˍ ꓟ ꓕꓲ ꓒꓳꓹ ꓗꓪ ꓒꓳꓹ ꓡꓰ ꓠꓲꓹ ꓫꓵˍ ꓡ꓿ ꓝꓮꓲ ꓥꓪ ꓠꓬ ꓝꓴꓲ ꓗꓪ ꓝꓮꓲ ꓢꓯꓸ ꓔꓬ ꓡ ꓖꓳ ꓟ ꓡꓰ ꓟꓽ ꓞꓲ ꓥꓪ ꓠꓬ ꓓꓴꓽ ꓙꓽ ꓒꓳꓹ ꓡꓰ ꓡ ꓠꓹ ꓟ ꓐꓱ ꓪꓴ-ꓢ ꓔꓯ ꓶꓼ ꓓꓲꓽ ꓪꓽ ꓘꓴ ꓗꓷˍ ꓡ꓿ ꓖꓳ ꓟ ꓡꓰ ꓟꓽ ꓞꓲ ꓥꓪ ꓠꓬ ꓮꓽ ꓟ ꓗꓸ ꓠꓯꓸ ꓢꓲ ꓛꓳ ꓔꓬ ꓡ ꓐꓰ ꓣꓳ ꓠꓬ ꓓꓴꓽ ꓙꓽ ꓢꓪꓽ ꓠꓬꓲ ꓢꓲ ꓠꓬꓲ ꓢꓲ ꓒꓽ ꓠꓲꓹ ꓒꓴˍ ꓟ ꓚꓱꓹ ꓗꓪ ꓓꓴꓽ ꓙꓽ ꓒꓳꓹ ꓡꓰ ꓡ ꓠꓹ ꓟ ꓐꓱ ꓢꓯꓼ ꓕꓴ ꓢꓲ ꓠꓬꓲ ꓞꓳ ꓫꓱꓽ ꓓꓴ ꓬꓲꓼ ꓡꓯ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠꓽ ꓡꓳ ꓘꓳ ꓡꓳ ꓖꓶ ꓡ ꓢꓴ ꓮꓽ ꓙꓵ ꓢꓴ ꓔꓯ ꓮꓽ ꓘꓶꓹ ꓫꓸ ꓟꓴ ꓪ꓿